ꓮꓽ ꓙꓵ ꓢꓴ ꓔꓯ ꓧꓪꓸ ꓧꓪ꓿ ꓠꓲꓹ ꓟꓲ ꓣꓳ ꓕꓱ ꓡꓱ ꓜꓲꓼ ꓡꓯꓽ ꓘꓳˍ ꓟ ꓬꓲ ꓙꓵꓹ ꓕꓲ ꓟ ꓘꓳ ꓣꓴ ꓟꓶˍ ꓠꓬꓲ ꓥꓪ ꓥ ꓟꓬꓽ ꓘꓶꓸ ꓠꓲꓹ ꓗꓪꓽ ꓫꓵˍ ꓡꓳ꓿ ꓕꓲ ꓐꓱ ꓔꓯ ꓠꓬ ꓟꓽ ꓟꓳꓻ ꓡꓯꓽ ꓘꓳ ꓟ ꓟꓶ ꓝꓸ ꓗꓸ ꓡꓰꓳ ꓥ꓿ ꓥꓪ ꓔꓯ ꓟꓽ ꓟꓳꓻ ꓟ ꓖꓶ ꓬꓲ ꓖꓳ ꓡꓱ ꓥꓳ꓿ ꓖꓳ ꓡꓱˍ ꓟꓲ ꓕꓲ ꓠꓬꓲ ꓐꓱ ꓕꓲ ꓠꓬꓲ ꓪꓴ-ꓢ ꓬꓰ ꓙ ꓠꓬꓲ ꓬꓲ ꓣꓱꓽ ꓛꓰ ꓠꓯꓸꓼ ꓗꓪ ꓣꓳ ꓠꓲꓹ ꓟꓲ ꓕꓱ ꓡꓱ ꓟꓳꓻ ꓡꓯꓽ ꓘꓳ ꓪ ꓠꓬꓲ ꓮꓽ ꓘꓶꓸ ꓫꓸ ꓟꓳ꓿ ꓠꓲꓹ ꓟꓲ ꓣꓳ ꓢꓲ ꓒꓽ ꓬꓰ-ꓢꓴ ꓢꓷꓸ ꓡ ꓟ ꓦꓵꓻ ꓡ ꓟ ꓑꓮꓲ ꓚꓲꓸ ꓟꓶ ꓓꓴ ꓜꓲꓼ ꓓꓴ ꓕꓱ ꓡꓱ ꓬꓰ ꓪ ꓡꓳ꓿ ꓮꓽ ꓘꓶꓸ ꓪꓴ-ꓢ ꓔꓯ ꓥ ꓟꓲ ꓫꓸ ꓟꓳ꓿ ꓕꓲ ꓐꓱ ꓠꓬ 25 ꓠꓬꓲ ꓔꓯ ꓬꓰ ꓙꓳ꓿ ꓕꓲ ꓐꓱ ꓠꓬ ꓕꓱ ꓕꓲ ꓠꓬꓲ ꓬꓰ ꓥ ꓙꓳ꓿ ꓮ ꓟꓶ ꓦꓬꓼ ꓠꓬꓲ ꓗꓪ ꓠꓬ 25 ꓠꓬꓲ ꓔꓯ ꓮ ꓡꓲ ꓟꓽ ꓣꓳ ꓥ꓿ ꓗꓸ ꓘꓳˍ ꓟ ꓔꓯ ꓛꓳ ꓢꓲ ꓠꓬꓲ ꓖꓽ ꓡꓯꓼ ꓖꓽ ꓙꓰ ꓗꓪ ꓠꓴˍ ꓟꓲ ꓗꓸ ꓘꓳ ꓥꓪˍ ꓟꓲ ꓗꓸ ꓘꓳ ꓕꓯ ꓠꓬ ꓬꓰ-ꓢꓴ ꓔꓯ ꓚꓲꓸ ꓟꓶˍ ꓟ ꓦꓬꓼ ꓠꓬꓲ ꓕꓱ ꓡꓱ ꓬꓰ ꓠꓹ ꓥ ꓐꓯ ꓢꓲ ꓠꓬꓲ ꓕꓱ ꓡꓱ ꓬꓰˍ ꓟ ꓮꓽ ꓟꓬꓹ ꓙꓳˍ ꓡꓳ꓿ ꓠꓲꓹ ꓟꓲ ꓣꓳ ꓕꓱ ꓗꓪ ꓜꓲꓼ ꓛꓲ ꓡ ꓟ ꓠꓬ ꓬꓰ-ꓢꓴ ꓦꓵꓻˍ ꓟ ꓔꓯ ꓚꓲꓸ ꓟꓶ ꓓꓴ ꓐꓯ ꓔꓳ꓿ ꓖꓳ ꓡꓱ ꓢꓲ ꓠꓬꓲ ꓕꓱ ꓕꓲ ꓑꓹ ꓠꓽ ꓠꓲ ꓢꓲ ꓒꓽ ꓣꓳ ꓐꓱ ꓶ ꓮꓸ ꓫꓵ ꓬꓰ ꓗꓷ ꓔ ꓐꓯˍ ꓟ ꓓꓵꓽ ꓙꓽ ꓛꓲ ꓠꓹ ꓟ ꓐꓱ ꓶ ꓬꓲ ꓙꓵꓻ ꓕꓱ ꓡꓱ ꓣꓳ ꓥꓳ ꓥ꓿ ꓣꓳ ꓮꓽ ꓙꓵ ꓢꓴ ꓢꓷꓸˍ ꓟ ꓡꓰ ꓐꓰ ꓥꓳ꓿ ꓬꓲ ꓪꓴꓸ ꓟꓴꓽ ꓐꓴ ꓕꓯ ꓟ-ꓡꓲ ꓟꓲ ꓔ ꓟ ꓕꓲ ꓣꓳ ꓟꓴꓽ ꓗꓪ ꓞꓲ ꓓꓴ ꓡ ꓢꓲ ꓠꓬꓲ ꓬꓲ ꓟꓲꓽ ꓕꓯ ꓗꓪ ꓠꓴ ꓠꓬ ꓤ ꓕꓲ ꓣꓳ ꓦꓵꓻ ꓥꓳ ꓙꓳ꓿ ꓬꓲ ꓔꓯ ꓠꓬ ꓬꓰ-ꓢꓴ ꓟꓲ ꓠ ꓔ ꓐꓯ꓿ ꓟꓴꓽ ꓗꓪ ꓝꓲ ꓓꓴ ꓡꓰ ꓢꓷꓸ ꓙ ꓟꓳ ꓙ ꓠ ꓛꓲ ꓬꓳꓹ ꓚꓲˍ ꓟ ꓤ ꓠꓱ ꓕꓲ ꓣꓳ ꓦꓵꓻ ꓡ ꓓꓴ ꓬꓰ ꓥ ꓙꓳ꓿ ꓗꓸ ꓠꓯ ꓬꓲ ꓝꓲꓸ ꓐꓲ ꓬꓰ ꓕꓯ ꓤ ꓠꓱ ꓕꓲ ꓣꓳ ꓦꓵꓻ ꓡꓳ꓿ ꓟꓴꓽ ꓗꓪ ꓝꓲ ꓓꓴ ꓡꓰ ꓢꓷꓸ ꓙ ꓟꓳ ꓙ ꓢꓲ ꓠꓬꓲ ꓠꓽ ꓥ ꓬꓴ ꓕꓯ ꓥꓳ ꓗꓪ ꓐꓯ ꓠꓬ ꓐꓯ ꓡ ꓟ ꓤ ꓕꓲ ꓣꓳ ꓠꓽ ꓠꓲ ꓮ ꓡꓲ ꓥ ꓟꓽ ꓥ ꓧꓶ ꓮꓽ ꓘꓶꓸ ꓧꓹ ꓟ ꓦꓲ ꓟꓲ ꓓꓳꓽ ꓙꓳˍ ꓟ ꓦꓲ ꓗꓪ ꓢꓷꓸ ꓡ ꓥꓳ ꓒ ꓟꓽ ꓥ ꓦꓲ꓿ ꓮꓽ ꓟ ꓡꓰ ꓟꓽ ꓢꓷꓸ ꓙꓱꓽ ꓤ ꓟ ꓤ ꓦꓵꓻ ꓖꓴ ꓬꓲ ꓤ ꓚꓬꓸ ꓖꓴ ꓖꓳ ꓫꓵꓽ ꓦꓲ ꓗꓪ ꓢꓲ ꓠꓬꓲ ꓬꓲ ꓔ ꓖꓴ ꓟꓽ ꓙꓳ ꓐꓴ ꓡꓯ꓿ ꓬꓲ ꓪꓽ ꓦꓬꓼ ꓠꓬꓲ ꓖꓴ ꓑꓮꓲ ꓬꓰˍ ꓟ ꓦꓬꓼ ꓠꓬꓲ ꓗꓪ ꓖꓳ ꓕꓯ ꓖꓳ ꓗꓪ ꓢꓲ ꓤ ꓠꓱ ꓖꓳ ꓕꓲ ꓣꓳ ꓢꓶꓽ ꓡꓺꓳ꓿ ꓤ ꓠꓱ ꓖꓳ ꓕꓲ ꓪꓽ ꓒ ꓪꓴꓸ ꓮꓸ ꓫꓵ ꓢꓯꓼ ꓑ ꓙꓽ ꓐꓯ ꓠꓬ ꓣꓳ ꓐꓯ ꓟꓽ ꓗꓴꓸ ꓥ꓿ ꓮꓸ ꓛꓵꓼ ꓐꓵˍ ꓟ ꓮ ꓣꓳ ꓢꓯꓼ ꓟꓶˍ ꓟ ꓕꓱ ꓡꓱ ꓫꓵꓽ ꓢꓯꓼ ꓢꓲ ꓑ ꓙꓽ ꓥꓳ ꓬꓲ ꓠꓽ꓿ ꓟꓴꓽ ꓗꓪ ꓝꓲ ꓓꓴ ꓡꓰ ꓢꓷꓸ ꓙ ꓟꓳ ꓙˍ ꓟ ꓠꓴ ꓠꓽ ꓜꓽ ꓕꓲ ꓣꓳ ꓙꓳ ꓡ ꓥꓳ ꓐꓯˍ ꓟ ꓐꓰ ꓬꓲ ꓢꓷꓸ ꓡ ꓟ ꓮꓽ ꓙꓵ ꓠꓽ ꓠꓲ ꓮꓽ ꓘꓶꓸ ꓓꓵꓽ ꓙ ꓟꓶˍ ꓟꓽ ꓙꓳ ꓠꓬꓲ ꓟ ꓣꓳ ꓮ ꓟꓶ ꓦꓲ ꓠꓬꓲ ꓗꓪ ꓥ ꓟꓲ ꓙꓱꓽ ꓤ ꓦꓲ ꓗꓪ ꓤ ꓠꓱ ꓟꓳꓻ ꓡ ꓥꓳ ꓢꓷꓸ ꓡ ꓥꓳ ꓐꓯˍ ꓟ ꓠꓬ ꓮꓽ ꓘꓶꓸ ꓟꓽ ꓬꓰ ꓡꓯ꓿ ꓤ ꓠꓱ ꓕꓱ ꓟ ꓮ ꓡꓲ ꓟ ꓥ ꓐꓯ ꓠꓬ ꓪꓴ-ꓢ ꓜꓽ ꓥ ꓙꓳ꓿ ꓛꓳꓽ ꓒꓯꓹ ꓐꓴ ꓣꓳ ꓕꓲ ꓧꓪꓹ ꓧꓪ ꓟꓲ ꓓꓰꓽ ꓫꓵ ꓮ ꓑꓱ ꓡꓰ ꓕꓱ ꓢꓲ ꓠꓬꓲ ꓜꓽ ꓖꓳ ꓕꓲ ꓟ ꓟ ꓔꓯ ꓬꓲ ꓟ ꓡꓰ ꓕꓱ ꓡꓰ ꓙꓱꓹ ꓖꓶˍ ꓕꓯ ꓮ ꓥꓪ ꓜꓽꓳ ꓠꓴ ꓕꓽ ꓥꓳ ꓮ ꓥꓪ ꓜꓽ ꓡꓰ ꓐꓬ ꓕꓱ ꓬꓲ ꓛꓱꓽ ꓠꓬ ꓗꓪ ꓮ ꓜ ꓜ ꓫꓱꓹ ꓖꓶ ꓕꓱ ꓡꓱ ꓟꓽ ꓬꓰ ꓢꓴ ꓙꓳˍ ꓤ ꓠꓱ ꓒ ꓢꓷꓸ ꓡ ꓠꓬ ꓟ ꓡꓰ ꓖꓳ ꓕꓲ ꓑꓹ ꓠꓬ ꓟꓽ ꓧꓪꓸ ꓛꓲ ꓗꓸ ꓠꓯꓸ ꓠꓬ ꓢꓷꓸ ꓡꓰꓳ꓿ ꓖꓳ ꓡꓱˍ ꓟꓲ ꓖꓳ ꓕꓲ ꓑꓹ ꓗꓪ ꓮ ꓥꓪ ꓜꓽꓳ ꓐꓯ ꓢꓲ ꓠꓬꓲ ꓮ ꓜ ꓐꓰ ꓕꓱ ꓗꓪ ꓐꓳꓼ ꓖꓶˍ ꓕꓯ ꓠꓬ ꓟ ꓡꓰ ꓠꓬ ꓪꓴ-ꓢ ꓬꓲ ꓒꓬꓱꓽ ꓟꓬ ꓔꓯ ꓐꓳꓼ ꓖꓶˍ ꓟ ꓕꓲ ꓡꓲꓹ ꓥꓳ꓿ ꓪꓴ-ꓢ ꓜꓽ ꓠꓬ ꓟꓲ ꓠꓯ ꓗꓪ ꓡ ꓗꓷꓳ꓿ ꓳ ꓥꓪ ꓜꓽ ꓬꓲ ꓡꓯꓼ ꓒꓯꓹ ꓮ ꓡꓲ ꓐꓬ ꓐꓯ ꓡꓯꓼ ꓒꓯꓹ ꓔꓯ ꓕꓱ ꓡꓰ ꓬꓲ ꓟ ꓡꓰ ꓫꓱꓹ ꓖꓶ ꓠꓬ ꓮ ꓜ ꓜ ꓕꓱ ꓡꓰ ꓬꓰ ꓖꓶˍ ꓕꓯ ꓟ ꓡꓰ ꓠꓽ ꓮꓽ ꓟ ꓡꓯꓼ ꓒꓯꓹ ꓔꓯ ꓫꓱꓹ ꓔꓬ ꓪꓴ-ꓢ ꓡꓯꓼ ꓒꓯꓹ ꓔꓯ ꓫꓱꓹ ꓔꓬ ꓟ ꓕꓲ ꓡꓲ ꓥꓳ꓿ ꓮ ꓥꓪ ꓜꓽꓳ ꓕꓽ ꓥꓳ ꓕꓽ ꓥꓳ ꓢꓲ ꓟꓴꓽ ꓖꓪ ꓔꓲ ꓔꓲ ꓖꓪ ꓖꓶˍ ꓠꓬ ꓟ ꓡꓰ ꓠꓽ ꓮꓽ ꓟ ꓔꓯ ꓖꓪ ꓖꓶ ꓔꓬ ꓪꓴ-ꓢ ꓔꓯ ꓖꓪ ꓖꓶ ꓔꓬ ꓟ ꓕꓲ ꓡꓲ ꓥꓳ꓿ ꓮꓸ ꓫꓵ ꓑꓶꓸ ꓓꓴ ꓪꓴ-ꓢ ꓤ ꓠꓱ ꓥꓳ ꓡꓯ꓿ ꓟꓽ ꓞꓲ ꓤ ꓠꓱ ꓕꓱ ꓕꓲ ꓪꓽ ꓢꓷꓸ ꓡ ꓟ ꓠꓬ ꓣꓳ ꓟꓽ ꓧꓪꓸ ꓛꓲ ꓠꓯ ꓖꓳ ꓕꓲ ꓦꓬꓼ ꓠꓬꓲ ꓢꓴˍ ꓟꓲ ꓟꓽ ꓧꓪꓸ ꓛꓲ꓿ ꓖꓳ ꓡꓱ ꓟꓲ ꓟꓴꓽ ꓗꓪ ꓝꓲ ꓓꓴ ꓝꓮꓲ ꓕꓲ ꓧꓪꓹ ꓡꓺꓳ꓿ ꓠꓲꓹ ꓟꓲ ꓓ-ꓪꓵ ꓡꓳ ꓒꓱ ꓗꓪ ꓤ ꓕꓲ ꓣꓳ ꓦꓵꓻ ꓡꓳ ꓐꓯˍ ꓟ ꓟꓴꓽ ꓗꓪ ꓝꓲ ꓓꓴ ꓡ ꓢꓲ ꓠꓬꓲ ꓟꓴꓽ ꓖꓪ ꓥ ꓟꓲ ꓖꓪ ꓘꓳꓸ ꓬꓰ ꓥ ꓟꓲ ꓖꓪ ꓢꓲ ꓕꓲ ꓪꓴ-ꓢ ꓤ ꓛꓲ ꓡ ꓪ꓾ ꓚꓬꓴ ꓢꓲ ꓒꓽ ꓛꓲ ꓡ ꓪ꓾ ꓫꓴꓹ ꓣꓳ ꓢꓴ ꓛꓲ ꓡ ꓪ ꓐꓯˍ ꓟ ꓟꓲ ꓓꓳꓽ ꓙꓳ ꓙꓳ ꓡꓰ ꓖꓪ ꓖꓶˍ꓿ ꓖꓳ ꓡꓱ ꓟꓲ ꓮꓽ ꓘꓶꓸ ꓐꓲꓽˍ ꓟ ꓦꓲ ꓗꓪ ꓖꓪ ꓔꓬ ꓟ ꓟꓽ ꓥ꓿ ꓮ ꓣꓳ ꓡꓳꓸ ꓒ ꓮꓸ ꓫꓵ ꓟꓴꓽ ꓖꓪ ꓠꓴ ꓢꓯꓼ ꓥꓪ ꓢꓯꓼ ꓡꓰ ꓟꓽ ꓢꓷꓸ ꓫꓵꓽ ꓕꓲ ꓐꓴ ꓟ ꓟꓲꓽ ꓕꓯ ꓗꓪ ꓡꓯꓸ ꓠꓬꓲ ꓟꓴꓽ ꓖꓪ ꓖꓪ ꓟꓸ ꓖꓶ ꓡ ꓟ꓿ ꓖꓳ ꓡꓱ ꓟꓲ ꓟꓸ ꓟꓲ ꓔꓯ ꓬꓲ ꓪꓽ ꓮꓽ ꓘꓶꓸ ꓒꓵꓽ ꓛꓳ ꓢꓲ ꓠꓬꓲ ꓮ ꓝꓲꓸ ꓞꓲꓽ ꓥ ꓟꓽ ꓥ ꓐꓯ ꓢꓲ ꓙꓰ ꓔꓱꓹ ꓠꓬꓲ ꓣꓳ ꓥ ꓐꓷ꓾ ꓮ ꓝꓲꓸ ꓞꓲꓽ ꓥ ꓐꓷ ꓕꓱ ꓟ ꓟꓴꓽ ꓗꓪ ꓝꓲ ꓓꓴ ꓣꓳ ꓔꓯ ꓐꓯ ꓖꓶ ꓡ ꓟ ꓡꓰ ꓐꓰ ꓮ ꓝꓲꓸ ꓞꓲꓽ ꓕꓲ ꓗꓪ ꓕꓲ ꓣꓳ ꓦꓵꓻ ꓔ ꓐꓷ꓿ ꓮ ꓕꓯꓹ ꓟ ꓑ ꓙꓽ ꓠꓬꓲ ꓙꓱꓽ ꓤ ꓟ ꓤ ꓜꓽ ꓚ ꓦꓲ ꓗꓪ ꓢꓲ ꓠꓬꓲ ꓤ ꓠꓱ ꓕꓲ ꓪꓽ ꓦꓵꓻ ꓔ ꓐꓯˍ ꓟ ꓠꓬ ꓗꓷ ꓟꓴꓽ ꓗꓪ ꓝꓲ ꓓꓴ ꓡꓰ ꓟꓸ ꓖꓶ ꓡ ꓗꓪ ꓑ ꓛꓲ ꓮ ꓡꓲ ꓕꓲ ꓧꓪ ꓟ ꓬꓰ ꓛꓲ ꓫꓵꓽ ꓕꓲ ꓪꓽ ꓥ ꓢꓲ ꓐꓯ ꓢꓲ ꓠꓬꓲ ꓮꓽ ꓘꓶꓸ ꓓꓵꓽ ꓙ ꓟꓶ ꓔꓬ ꓡꓳ꓿ ꓬꓲ ꓪꓴꓸ ꓟꓴꓽ ꓪꓴꓸ ꓕꓯ ꓡꓰ ꓪꓴ-ꓢ ꓬꓲ ꓚꓴꓽ ꓬꓰ ꓥ ꓐꓷˍ꓿ ꓮꓽ ꓘꓶꓸ ꓓꓻ ꓒ ꓥꓳ ꓐꓯ ꓠꓬ ꓬꓲ ꓚꓴꓽ ꓬꓰ ꓠꓬ ꓮꓽ ꓘꓶꓸ ꓠꓯꓸ ꓠꓯꓸ ꓗꓪ ꓙꓰˍ ꓫꓵꓽ꓿ ꓪꓴ-ꓢ ꓚꓴꓽ ꓬꓰ ꓠꓽ ꓠꓬꓲ ꓣꓳ ꓔꓯ ꓫꓴꓹ ꓣꓳ ꓠꓹ ꓟ ꓐꓱ ꓢ ꓢ ꓕꓲ ꓛꓱꓹ ꓔꓲ ꓬꓰ ꓔ꓿ ꓫꓸ ꓟ ꓠꓬ ꓫꓸ ꓥꓳ ꓖꓳ ꓡꓯ ꓟꓲ ꓘꓳ ꓣꓴˍ ꓟ ꓕꓲ ꓛꓱꓽ ꓗꓪ ꓐꓯ ꓠꓬ ꓮꓽ ꓘꓶꓸ ꓓꓵꓽ ꓙ ꓦꓲ ꓟ ꓟꓽ ꓥ꓿ ꓮ ꓓꓯ ꓐꓰ ꓬꓲ ꓪꓽ ꓦꓲ ꓠꓬꓲ ꓗꓪ ꓐꓰ ꓕ ꓑꓳꓸ ꓝꓴꓲ ꓙꓳˍ ꓕꓯ ꓠꓬ ꓫꓵꓽ ꓟꓽ ꓓꓳ ꓠꓬ ꓝꓴꓲ ꓕꓱ ꓟ ꓠꓬ ꓫꓬꓻ ꓡꓰ ꓟꓽ ꓠ ꓐꓯ ꓫꓵꓽ꓿ ꓮ ꓟꓶ ꓣꓳ ꓦꓲ ꓠꓬꓲ ꓗꓪ ꓥ ꓟꓲ ꓟꓳꓻ ꓟꓳꓻ ꓒ ꓙꓬ ꓥꓳ ꓐꓯ ꓠꓬ ꓮ ꓖꓶ ꓕꓲ ꓟ ꓫꓬꓻ ꓮ ꓐꓯ ꓕꓲ ꓟ ꓫꓬꓻ ꓟꓽ ꓐꓯ꓿ ꓠꓱꓸ ꓐꓯ ꓞꓳ ꓫꓵꓽ ꓦꓶ ꓕꓱ ꓡꓱ ꓥꓳ꓿ ꓫꓵꓽ ꓕꓱ ꓟ ꓠꓬ ꓮꓽ ꓘꓶꓸ ꓬꓰ ꓚꓬꓹ ꓫꓵꓽ꓿ ꓖꓳ ꓕꓯ ꓪꓴ-ꓢ ꓬꓲ ꓚꓴꓽ ꓬꓲ ꓠꓽ ꓠꓲ ꓠꓱꓸ ꓐꓯ ꓮꓸ ꓫꓵꓽ ꓫꓵꓽ ꓙꓳˍ ꓥ ꓦꓶ ꓬꓲ ꓝꓴꓲ ꓬꓲ ꓚꓲ ꓛꓬ ꓙꓳˍ ꓫꓵꓽ ꓫꓵꓽ ꓥ ꓟ ꓑꓶꓸ ꓓꓴ ꓢꓴ ꓐꓱ ꓶ ꓠꓬ ꓫꓵꓻ ꓙ ꓟꓽ ꓠ꓿ ꓮ ꓕꓲ ꓥꓳ ꓐꓯ ꓠꓬ ꓥꓪ ꓜꓽ ꓙꓰ ꓝꓲ ꓢꓲ ꓠꓬꓲ ꓥꓪ ꓜꓽ ꓠꓬ ꓟꓴꓽ ꓗꓪ ꓗꓪ ꓐꓰ ꓙꓰ ꓢꓲ ꓠꓬꓲ ꓝꓴꓲ ꓟꓽ ꓙꓳ ꓙꓳ ꓪꓴꓽ ꓓꓰˍ ꓟ ꓢꓳꓹ ꓐꓳ ꓐꓯ ꓓꓴ ꓥꓳ ꓥ꓿ ꓢꓲꓽ ꓫꓬ ꓟ ꓕꓱ ꓟ ꓠꓲ ꓫꓵꓻ ꓙ ꓥꓳ ꓐꓯ ꓠꓽ ꓠꓲ ꓝꓴꓲ ꓢꓲ ꓩꓴ ꓠ ꓥꓳ꓾ ꓝꓴꓲ ꓗꓽ ꓖꓶ ꓠ ꓥꓳ꓿ ꓖꓳ ꓡꓱ ꓟꓽ ꓥ ꓠꓬ ꓮꓸ ꓛꓵꓼ ꓐꓯ ꓮꓸ ꓖꓸ ꓐꓯ ꓮꓸ ꓪꓯꓼ ꓐꓯ ꓮꓸ ꓫꓵ ꓕꓲ ꓟ ꓘꓶ ꓬꓲ ꓓꓻ ꓬꓲ ꓢꓲꓽ ꓫꓬ ꓟ ꓟꓽ ꓥ꓿ ꓡ ꓞꓳ ꓕꓲ ꓟ ꓐꓯ ꓡ ꓞꓳ ꓧꓶ ꓮꓽ ꓟ ꓝꓴꓲ ꓮꓽ ꓟ ꓟꓯꓻ ꓪꓴꓽ ꓓꓰ ꓝꓴꓲ ꓟꓽ ꓙꓳ ꓐꓯ ꓫꓵꓽ ꓕꓲ ꓪꓽ ꓡꓰ ꓟꓽ ꓙꓳ꓿ ꓖꓳ ꓡꓱ ꓐꓯ ꓪꓴ-ꓢ ꓬꓲ ꓚꓴꓽ ꓬꓲ ꓠꓽ ꓠꓬꓲ ꓝꓴꓲ ꓟꓽ ꓙꓳˍ ꓟ ꓕꓲ ꓪꓽ ꓡꓰ ꓫꓵꓻ ꓙ ꓥꓳ ꓐꓯ ꓠꓬ ꓘꓳ ꓣꓴ ꓓꓻ ꓐꓯˍ ꓟ ꓐꓯ ꓢꓲ ꓠꓬꓲ ꓢꓲ ꓒꓽ ꓬꓰ-ꓢꓴ ꓔꓯ ꓝꓲ ꓩꓴ ꓡꓳ꓿ ꓢꓲ ꓒꓽ ꓬꓰ-ꓢꓴ ꓠꓬ ꓟꓳꓼ ꓪꓴ-ꓢ ꓐꓰ ꓕꓲ ꓪꓺꓼ ꓔꓬ ꓣꓳ ꓬꓲ ꓚꓰ ꓪꓴꓸ ꓕꓳ ꓶ ꓗꓪ ꓔꓱꓹ ꓠꓬꓲ ꓥꓳ ꓐꓯ ꓧꓶ ꓣꓳ ꓠꓬ ꓐꓯ ꓕꓽ ꓪꓴ-ꓢ ꓬꓲ ꓕꓲ ꓪꓺꓼ ꓟꓽ ꓥ꓿ ꓬꓰ-ꓢꓴ ꓐꓰ ꓢꓲꓽ ꓫꓬ ꓟ ꓦ ꓮꓽ ꓙꓵ ꓗꓪ ꓔꓬ ꓥꓳ꓿ ꓪꓴ-ꓢ ꓐꓰ ꓕꓲ ꓪꓺꓼ ꓔꓬ ꓗꓷ ꓢꓲ ꓠꓬꓲ ꓟꓲ ꓠꓯ ꓗꓪ ꓬꓰ-ꓢꓴ ꓔꓯ ꓝꓲ ꓩꓴ ꓡꓳ꓿ ꓮꓽ ꓔꓳ ꓔꓳ ꓝꓲ ꓩꓴ ꓡ ꓫꓵꓽ ꓟꓽ ꓥ꓿ ꓧꓪꓸ ꓛꓲ ꓛꓲ ꓡꓰ ꓣꓳ ꓟꓲ ꓠꓯ ꓞꓳ ꓤ ꓐꓰ ꓕꓲ ꓪꓺꓼ 30 ꓘꓳꓼ ꓔꓬꓳ꓿ ꓕꓱ ꓡꓱ ꓥ ꓐꓯ ꓡꓯ ꓡ ꓞꓳ ꓠꓬ ꓕꓱ ꓡꓱ ꓥ ꓐꓷ ꓟꓽ ꓧꓹ ꓟ ꓕꓱ ꓡꓱ ꓥ ꓐꓷ ꓖꓳˍ ꓟ ꓠꓲꓹ ꓟ ꓕꓱ ꓡꓱ ꓙꓳˍ ꓐꓷ ꓕꓱ ꓡꓱ ꓖꓳ ꓡꓱ ꓐꓯ ꓢꓲ ꓠꓬꓲ ꓬꓲ ꓟꓽ ꓢꓷꓸˍ ꓟ ꓕꓲ ꓫꓵꓽ ꓟꓲ ꓟꓽ ꓙꓳ꓿ ꓫꓸ ꓟ ꓖꓶ ꓙꓳˍ ꓐꓷ ꓢ ꓟ ꓖꓶ ꓙꓳˍ ꓐꓷ ꓮꓽ ꓙꓵ ꓗꓪ ꓢꓲ ꓒꓽ ꓬꓰ-ꓢꓴ ꓜꓻ ꓟꓶ ꓡꓰꓳ꓿ ꓓꓲ ꓖꓴ ꓟꓽ ꓙꓳ ꓗꓷ ꓮꓽ ꓔꓳ ꓔꓳ ꓓꓲ ꓢꓴ ꓙꓳ ꓐꓷ꓿ ꓫꓵꓽ ꓪꓴ ꓟꓽ ꓙꓳ ꓗꓪ ꓫꓵꓽ ꓪꓴ ꓢꓲ ꓬꓲ ꓔꓯ ꓝꓶꓸ ꓩꓴ ꓡ ꓢꓲ ꓠꓬꓲ ꓫꓵꓻ ꓗꓪ ꓛꓲ ꓥ ꓟꓲ ꓢꓲ ꓒꓽ ꓬꓰ-ꓢꓴ ꓔꓯ ꓕꓱ ꓡꓱ ꓬꓰ ꓖꓶ ꓗꓷꓳ ꓛꓳ ꓒꓯꓹ ꓐꓴꓳ꓿ ꓬꓲ ꓡ ꓗꓷ ꓟ ꓠꓬ ꓮꓸ ꓫꓵ ꓑꓶꓸ ꓔꓯ ꓡ꓿ ꓬꓰ-ꓢꓴ ꓬꓲ ꓚꓲ ꓛꓬ ꓐꓯˍ ꓥꓳ꓿ ꓕꓲ ꓟꓴꓽ ꓗꓪ ꓗꓴꓷꓼ ꓛꓲ ꓡꓳ ꓟ ꓠꓴ ꓕꓲ ꓜꓴꓻ ꓟꓳ꓿ ꓧꓪꓸ ꓛꓲꓽ ꓥ ꓬꓲ ꓪꓴ-ꓢ ꓐꓯ ꓘꓶ ꓠꓬ ꓕꓱ ꓡꓱ ꓥꓳ꓿ ꓢꓲꓽ ꓫꓬ ꓟ ꓬꓲ ꓙ ꓖꓴ ꓠꓬ ꓕꓲ ꓚꓱꓹ ꓙꓳ꓿ ꓬꓲ ꓪꓽ ꓠꓯꓸꓼ ꓗꓪ ꓧꓪꓸ ꓒ ꓓꓽ ꓟ ꓠꓲ-ꓗꓴ-ꓓꓲ-ꓟꓴ ꓐꓯ ꓕꓲ ꓪꓽ ꓟ ꓧꓶ ꓮ ꓐꓶ ꓟꓸ ꓟꓲ ꓕꓱ ꓟ ꓠꓬ ꓮꓽ ꓘꓶꓸ ꓪꓽ ꓠꓬꓲ ꓫꓵꓽ ꓕꓲ ꓟ ꓥ ꓐꓷ꓿ ꓮ ꓡꓲ ꓫꓵꓽ ꓥ ꓐꓯ ꓢꓲ ꓢꓲ ꓒꓽ ꓬꓰ-ꓢꓴ ꓗ ꓙꓰ ꓗꓪ ꓡꓺꓳ꓿ ꓮ ꓡꓲ ꓥ ꓐꓯ ꓫꓵꓽ ꓡ ꓞꓳ ꓕꓱ ꓟ ꓠꓬ ꓪꓴ-ꓢ ꓟꓽ ꓕꓯ ꓗꓪ ꓮꓽ ꓘꓶꓸ ꓒꓵꓽ ꓠꓬ ꓒꓵꓽˍ ꓥꓳ꓿ ꓖꓳ ꓡꓱ ꓥ ꓟꓲ ꓬꓲ ꓓꓻ ꓬꓲ ꓔꓬ ꓕꓯ ꓠꓬ ꓟꓽ ꓧ ꓕꓲ ꓛꓱꓽ ꓗꓪ ꓙꓳ ꓪꓴ-ꓢ ꓔꓯ ꓟꓽ ꓢꓷꓸ꓾ ꓬꓲ ꓔꓯ ꓚꓰꓼ ꓢꓴ ꓔꓯ ꓬꓲ ꓟꓽ ꓢꓷꓸ꓿ ꓪꓴ-ꓢ ꓐꓯ ꓠꓬ ꓠꓱꓸ ꓐꓯꓼ ꓢꓲ ꓙꓳ ꓟꓽ ꓓ꓾ ꓠꓱꓸ ꓐꓯꓼ ꓩꓴ ꓤ ꓔꓯ ꓪꓴꓸ ꓓꓵ ꓕꓱꓼ ꓟꓽ ꓓ꓿ ꓠꓴ ꓪꓽ ꓔꓯ ꓚꓰꓼ ꓢꓴ ꓠꓴ ꓪꓽ ꓪꓴ-ꓢ ꓔꓯ ꓠꓴ ꓪꓽ ꓧꓪꓸ ꓛꓲꓽ ꓢꓲ ꓠꓬꓲ ꓒꓵꓽ ꓗꓴꓸ ꓠꓴ ꓔ ꓐꓯ꓿ ꓖꓳ ꓕꓯ ꓠꓲ-ꓗꓴ-ꓓꓲ-ꓟꓴ ꓡ ꓢꓲ ꓮ ꓡꓲ ꓥ ꓕꓱ ꓟ ꓐꓯ꓿ ꓢꓲ ꓒꓽ ꓬꓰ-ꓢꓴ ꓐꓯ ꓖꓶꓳ꓿ ꓮꓸ ꓫꓵ ꓠꓽ ꓮꓸ ꓫꓵ ꓕꓱ ꓡꓱ ꓬꓰ꓾ ꓞꓳ ꓔꓲꓸˍ ꓟ ꓬꓰ꓾ ꓔꓲ ꓖꓶ ꓓꓴ ꓬꓰ꓾ ꓒꓴ ꓔꓲ ꓢꓴ ꓔꓲ ꓥꓳ꓿ ꓣꓱꓽ ꓬꓯꓼ ꓥꓳ꓾ ꓬꓲ ꓑꓶꓸ ꓙꓳˍ ꓥꓳ꓿ ꓖꓳ ꓡꓱ ꓥ ꓟꓲ ꓠꓲꓹ ꓟ ꓕꓲ ꓔꓱꓹ ꓗꓪ ꓫꓬꓹ ꓦꓵˍ ꓟ ꓠꓽ ꓪꓴ-ꓢ ꓕꓲ ꓒꓳꓹ ꓗꓪ ꓚꓳꓸ ꓟꓽ ꓥ ꓕꓯ ꓠꓬ ꓥ ꓟꓽ ꓠ꓿ ꓦ ꓕꓲ ꓒꓳꓹ ꓗꓪ ꓠꓬ ꓪꓴ-ꓢ ꓕꓲ ꓒꓳꓹ ꓗꓪ ꓚꓳꓸ ꓟꓽ ꓥ ꓠꓬ ꓬꓰ ꓟꓽ ꓠ꓿ ꓪꓴ-ꓢ ꓕꓲ ꓒꓳꓹ ꓗꓪ ꓚꓳꓸ ꓬꓰ ꓠ ꓠꓹ ꓟ ꓐꓱ ꓶ ꓠꓬ ꓢꓲ ꓒꓽ ꓬꓰ-ꓢꓴ ꓟꓲ ꓠꓯ ꓗꓪ ꓡ ꓗꓷ ꓢꓲ ꓠꓬꓲ ꓪꓴ-ꓢ ꓦ ꓔꓯꓹ ꓖꓶ ꓡ ꓢꓲ ꓠꓬꓲ ꓬꓲ ꓡꓰ ꓣꓳ ꓐꓱ ꓶ ꓢꓲꓽ ꓫꓬ ꓟ ꓦ ꓝꓲ ꓩꓴ ꓡ ꓢꓲ ꓠꓬꓲ ꓕꓱ ꓟ ꓗꓪ ꓐꓰ ꓣꓳ ꓮꓽ ꓙꓵ ꓠꓬ ꓦ ꓕꓲ ꓒꓳꓹ ꓗꓪ ꓥ ꓟꓲ ꓧꓪꓸ ꓡꓰ ꓫꓵꓽ ꓙ ꓖꓴ ꓕꓱ ꓡꓰ ꓫꓬꓹ ꓖꓶ ꓡꓳ꓿ ꓠꓲꓹ ꓟ ꓗꓴ ꓖꓶ ꓢꓴ ꓝꓲ ꓩꓴ ꓡꓳ꓿ ꓖꓳ ꓡꓱ ꓥ ꓟꓲ ꓠꓴ ꓘꓳ ꓣꓴˍ ꓡ ꓟꓽ ꓘꓳ ꓣꓴˍ ꓡ꓿ ꓕꓲ ꓧꓪꓹ ꓧꓪ ꓠꓬ ꓣꓳ ꓪꓴ-ꓢ ꓔꓯ ꓪꓽ ꓘꓴˍ ꓕꓯ ꓥ꓿ ꓪꓴ-ꓢ ꓪꓴꓽ ꓕꓱ ꓡꓱ ꓥꓳ꓾ ꓖꓳ ꓡꓱ ꓥꓳ꓾ ꓠꓻ ꓢꓴ ꓙꓳ꓾ ꓠꓲꓹ ꓟ ꓫꓸ ꓓꓴ ꓙꓳ꓾ ꓫꓵꓽ ꓪꓴ ꓕꓱ ꓡꓱ ꓙꓳ꓾ ꓠꓴ ꓔꓯ ꓫꓸ ꓟꓳ ꓐꓯˍ ꓟ ꓧꓶ ꓕꓱ ꓡꓱ ꓙꓳ꓿ ꓣꓳ ꓠꓬ ꓑꓳꓽ ꓧꓪꓸ ꓘꓶꓸ ꓟꓬꓽ ꓫꓵꓽ ꓡ ꓞꓳ ꓕꓲ ꓫꓵꓽ ꓟ ꓟꓴꓽ ꓗꓪ ꓕꓳ ꓶ 46 ꓕꓱ 10 ꓝꓲ ꓗꓪ ꓡꓰ ꓐꓯˍ꓾ ꓠꓴ ꓪꓽ ꓠꓬ ꓢꓲ ꓡꓲ ꓐꓰ ꓔꓬ ꓢꓲ ꓥꓪ ꓠꓽ ꓪꓴ-ꓢ ꓥꓳ ꓐꓯˍ ꓟ ꓠꓴ ꓪꓽ ꓧꓪꓸ ꓛꓲꓽ ꓔ ꓐꓱ ꓫꓵꓽ꓿ ꓛꓳ ꓒꓯꓹ ꓐꓴ꓾ ꓟꓬ ꓢꓶꓽ ꓟꓲ ꓔ ꓮꓸ ꓫꓵ ꓔꓯ ꓟꓽ ꓓꓵꓽ ꓙ ꓠꓻ ꓡꓰ 3 ꓠꓻ ꓕꓲ ꓠꓻ ꓡꓰ 3 ꓧꓶ ꓪꓴ-ꓢ ꓔꓯ ꓡꓰ ꓓꓵꓽ ꓙ ꓢꓲ ꓠꓬꓲ ꓪꓴ-ꓢ ꓣꓳ ꓔꓯ ꓮ ꓡꓲ ꓐꓯ ꓖꓶ ꓡ ꓐꓯˍ ꓟ ꓠ ꓠꓹ ꓓꓴ ꓥꓳ ꓐꓯˍ ꓟ ꓮꓽ ꓣꓳ ꓬꓰ ꓐ ꓡ꓿ ꓳ ꓕꓲ ꓫꓵꓽ ꓠꓬ ꓢ ꓢ ꓥꓳ ꓡꓯ ꓐꓯ ꓟꓽ ꓥ ꓟ ꓠꓴ ꓒ ꓠꓬꓲ ꓠꓸ ꓗꓷ ꓟꓶ ꓕꓱ ꓠꓬ ꓳ ꓖꓪ ꓕꓲ ꓟ ꓙꓪ ꓖꓪ ꓕꓳ ꓣꓳ ꓢ ꓕꓲ ꓟ ꓘꓴ ꓠꓴ ꓔ ꓖꓪ ꓕꓲ ꓪꓽ ꓠꓴ ꓔꓯ ꓧꓪ ꓡꓳ꓿ ꓳ ꓢ ꓖꓶ ꓕꓲ ꓠꓬꓲ ꓥꓪ ꓕꓱ ꓡꓱ ꓬꓰ ꓪ꓿ ꓳ ꓮꓽ ꓟꓲ ꓕꓽ ꓕꓱ ꓡꓱ ꓐꓯˍ ꓟ ꓥꓪ ꓮꓽ ꓡ ꓟꓲ ꓓꓰꓽˍ ꓐꓳ ꓐꓯ ꓠꓲꓹ ꓟ ꓟ ꓠꓬ ꓕꓱ ꓡꓱ ꓙꓲꓽ ꓫꓵꓽ ꓥꓪ ꓮꓸ ꓫꓵ ꓑꓶꓸ ꓓꓴ ꓕꓲ ꓟ ꓔꓯ ꓮꓸ ꓕꓶꓽ ꓮꓸ ꓫꓵ ꓑꓶꓸ ꓓꓴ ꓕꓲ ꓟ ꓔꓯ ꓐꓯˍ ꓐꓯ ꓠꓲꓸ ꓟꓲ ꓣꓳ ꓢꓲ ꓒꓽ ꓬꓰ-ꓢꓴ ꓔꓯ ꓓꓵꓽ ꓙ ꓛꓲ ꓓꓴ ꓣꓳ ꓐꓱ ꓶ ꓬꓲ ꓫꓵꓻ ꓙ ꓗꓷ ꓟ ꓔꓯ ꓚꓲꓸ ꓟꓶ ꓓꓳ ꓐꓱ ꓫꓵꓽ꓿ ꓮꓽ ꓠꓱ ꓔꓯ ꓢꓷꓸ ꓠꓲꓹ ꓙꓳ ꓒ ꓪꓴꓽ ꓗꓷ ꓢꓷꓸ ꓠꓲꓹ ꓗꓪ ꓐꓰ ꓠꓬ ꓧꓪ ꓟꓶ ꓖꓴ ꓟꓽ ꓓ꓿ ꓢꓲ ꓒꓽ ꓬꓰ-ꓢꓴ ꓐꓯˍ ꓟ ꓕꓲ ꓘꓶꓽ ꓓꓰꓽ ꓐꓯˍ ꓥꓳ꓿ ꓮꓽ ꓟ ꓥ ꓟꓲ ꓥꓪ ꓔꓯ ꓙꓵꓻ ꓠꓬ ꓥ ꓙꓵꓻ ꓥꓳ ꓐꓯ ꓥꓳ ꓐꓯ ꓠꓽ ꓠꓲ ꓢꓯꓼ ꓟꓬ ꓝꓸ ꓟꓶˍ ꓥꓳ꓿ ꓟꓽ ꓙꓵꓻ ꓥꓳ ꓐꓯ ꓢꓯꓼ ꓟꓬ ꓝꓸ ꓟꓽ ꓟꓶ꓿ ꓖꓳ ꓡꓱ ꓐꓯ ꓠꓴ ꓬꓰ-ꓢꓴ ꓔꓯ ꓙꓵꓻ ꓐꓯˍ ꓟ ꓠꓬ ꓬꓲ ꓢ ꓫꓵꓽ ꓮꓸ ꓫꓵ ꓙꓳˍ꓾ ꓬꓲ ꓢꓷꓸ ꓡꓰ ꓓꓴ ꓮꓸ ꓫꓵ ꓙꓳˍ꓿ ꓬꓰ-ꓢꓴ ꓐꓯ ꓠꓽ ꓠꓬꓲ ꓥꓪ ꓔꓯ ꓒ ꓙꓵꓻ ꓗꓷ ꓠꓬ ꓥꓪ ꓦ ꓪꓴ-ꓢ ꓦ ꓢꓲꓽ ꓫꓬ ꓟ ꓦ ꓕꓱ ꓟ ꓠꓬ ꓠꓴ ꓪꓽ ꓠꓯꓸꓼ ꓗꓪ ꓔꓬ ꓡ ꓢꓲ ꓠꓬꓲ ꓠꓴ ꓪꓽ ꓔꓯ ꓔꓳꓹ ꓠꓷꓼ ꓓꓴ ꓬꓰˍ ꓥꓳ꓿ ꓔ ꓕꓲ ꓟ ꓫꓱ ꓫꓱ ꓐꓽ ꓕ ꓕꓱ ꓡꓱ ꓬꓰˍ ꓥꓳ꓿ ꓚꓳ ꓒꓯꓹ ꓐꓴ ꓖꓳ ꓟ ꓙꓳ ꓡꓰ ꓕꓯ ꓠꓬ ꓕꓱ ꓟ ꓠꓬ ꓪꓴ-ꓢ ꓤ ꓠꓱ ꓥꓳ ꓐꓯˍ ꓟ ꓠꓬ ꓮꓽ ꓞꓲ ꓞꓲꓽ ꓥꓳ꓿ ꓖꓳ ꓡꓱ ꓟꓲ ꓢ-ꓓꓰ ꓠꓬ ꓕꓱ ꓟ ꓔꓯ ꓮꓽ ꓘꓶꓸ ꓟꓽ ꓠꓵ ꓫꓵꓽ꓿ ꓠꓲꓹ ꓟꓲ ꓕꓲ ꓫꓵꓽ ꓫꓸ ꓠꓯ ꓕꓲ ꓫꓵꓽ ꓪ ꓠꓬꓲ ꓕꓲ ꓫꓵꓽ ꓣꓱꓽ ꓔꓯ ꓠꓲꓹ ꓟ ꓐꓬ ꓓꓴ ꓓꓵꓽ ꓙ ꓟꓬꓽ ꓓꓴ ꓪꓴꓽ ꓧꓶ ꓓꓴ ꓥ ꓠꓬ ꓟꓸ ꓟꓲ ꓚ ꓟ ꓧꓶ ꓟꓸ ꓟꓲ ꓔꓯ ꓟꓽ ꓓꓵꓽ ꓙ ꓕꓱ ꓟꓽ ꓥ ꓕꓲ ꓟ ꓟ ꓔꓯ ꓖꓳ ꓡꓱ ꓓꓵꓽ ꓙ ꓓꓴ ꓗꓷ ꓡꓰ ꓗꓪ ꓥꓳ꓿ ꓠꓲꓹ ꓟꓲ ꓕꓱ ꓕꓲ ꓑꓹ ꓗꓪ ꓡꓰ ꓥꓪ ꓕꓲ ꓘꓶꓽ ꓠ ꓠꓬ ꓜꓲꓼ ꓓꓴ ꓕꓱ ꓟ ꓠꓽ ꓬꓲ ꓕꓽ ꓥꓪ ꓕꓱ ꓡꓱ ꓬꓰ ꓖꓪ ꓙꓰ ꓐꓯˍ ꓟ ꓓꓵꓽ ꓙ ꓢꓴ ꓙꓳˍ ꓥꓳ ꓡꓯ ꓗꓷ ꓟꓽ ꓙꓳˍ꓿ ꓙꓳ ꓡ ꓞꓳ ꓞꓳ ꓤ ꓣꓳ ꓕꓱ ꓡꓱ ꓫꓵꓽ ꓥ ꓟ ꓑꓶꓸ ꓓꓴ ꓥꓪ ꓕꓱ ꓕꓲ ꓑ ꓐꓯˍ ꓟ ꓠꓬ ꓧꓪꓸ ꓛꓲꓽ ꓠꓹ ꓟ ꓐꓱ ꓕꓲ ꓕꓱ ꓐꓯ ꓠꓬ ꓮꓽ ꓣꓳ ꓧꓶꓽ ꓥꓳ ꓥ ꓥꓳ ꓡꓯ ꓥꓳ ꓡꓯ ꓥꓳ ꓡꓯ ꓕꓱ ꓟ ꓥꓪ ꓗꓷ ꓕꓱ ꓡꓱ ꓗꓹ ꓥꓳ ꓐꓯ ꓥꓳ ꓟꓽ ꓥ ꓟꓽ ꓐꓯ꓿ ꓖꓳ ꓡꓱ ꓖꓶ ꓥꓪ ꓕꓲ ꓘꓶꓽ ꓐꓯ ꓠꓲꓹ ꓫꓵˍ ꓠꓲꓹ ꓟꓲ ꓕꓱ ꓕꓲ ꓑ ꓗꓪ ꓣꓳ ꓓꓵꓽ ꓙ ꓚꓱꓹ ꓔꓯ ꓣꓳ ꓚꓲ ꓛꓬ ꓐꓽ ꓘꓹ ꓬꓰ ꓡꓯ꓿ ꓐꓽ ꓘꓹ ꓐꓯ ꓕꓯ ꓠꓬ ꓙꓵꓽ ꓐꓯˍ ꓟ ꓥ꓿ ꓙꓵꓽ ꓢꓲ ꓠꓬꓲ ꓠꓲꓹ ꓟꓲ ꓕꓱ ꓕꓲ ꓠꓬꓲ ꓗꓪ วันที่ 25 ꓠꓬ ꓢꓲ ꓒꓽ ꓬꓰ-ꓢꓴ ꓟꓲ ꓠꓯ ꓗꓪ ꓡꓺꓳ꓿ ꓖꓳ ꓡꓱ ꓟꓲ ꓕꓱ ꓕꓲ ꓑ ꓠꓬ ꓬꓲ ꓡ ꓟ ꓬꓲ ꓑꓶꓸ ꓠꓬ ꓮꓸ ꓫꓵ ꓥ꓿ ꓠꓴ ꓪꓽ ꓘꓰ ꓢꓲ ꓟꓸ ꓟꓶ ꓖꓪ ꓖꓪ ꓠꓹ ꓟ ꓐꓱ ꓥꓪ ꓔꓯ ꓦꓯꓼ ꓑꓲ ꓐꓶ ꓔꓯ ꓖꓪ ꓖꓶ ꓐꓯ ꓫꓵ ꓟꓽ ꓥ ꓡꓯ꓿ ꓠꓴ ꓪꓽ ꓢꓴ ꓠꓴ ꓪꓽ ꓡꓯꓼ ꓫꓴ ꓖꓶ ꓡꓯ ꓘꓳ ꓠꓬꓲ ꓬꓲ ꓙꓵꓹ ꓕꓲ ꓟ ꓖꓶ ꓐꓯ ꓟꓽ ꓥ ꓡꓯ꓿ ꓟꓽ ꓓ ꓒꓵꓽ ꓟ ꓠꓬ ꓠꓴ ꓪꓽ ꓠꓲꓹ ꓟ ꓠꓬ ꓪꓴ-ꓢ ꓕꓲ ꓔꓲꓸ ꓔꓯ ꓠꓲꓹ ꓟ ꓥꓳ ꓔ ꓟꓽ ꓥꓳ ꓔ꓿ ꓠꓱꓸ ꓐꓯꓼ ꓢꓲ ꓙꓳ ꓟꓽ ꓓ ꓙꓳ꓿ ꓠꓱꓸ ꓐꓯꓼ ꓢꓲ ꓠꓱꓸ ꓐꓯꓼ ꓪꓴ-ꓢ ꓙꓳ ꓟꓽ ꓓ꓿ ꓪꓴ-ꓢ ꓕꓲ ꓔꓲꓸ ꓟ ꓔꓯ ꓮꓽ ꓣꓳ ꓘꓴ ꓣꓴ ꓣꓳ ꓚꓱꓹ ꓢꓲ ꓒꓽ ꓕꓲ ꓣꓳ ꓬꓰ-ꓢꓴ ꓙꓲ-ꓢꓴ ꓔꓯ ꓘꓴ ꓣꓴ꓿ ꓬꓰ-ꓢꓴ ꓟꓽ ꓡ ꓚꓰꓼ ꓥꓳ ꓐꓯ ꓠꓬ ꓛꓳꓽ ꓒꓯꓹ ꓐꓴ ꓠꓲꓸ ꓟꓲ ꓣꓳ ꓕꓱ ꓡꓱ ꓜꓲꓼ ꓡꓯꓽ ꓘꓳ ꓟ ꓟꓽ ꓙꓳ ꓡꓯ꓿ ꓙꓳ ꓟꓽ ꓠ꓿ ꓬꓲ ꓑꓶꓸ ꓖꓶ ꓟꓽ ꓙꓳ ꓠꓬ ꓒꓬꓱꓼ ꓖꓶ ꓒꓬꓱꓼ ꓡ ꓟꓽ ꓓ꓿ ꓢꓲ ꓒꓽ ꓬꓰ-ꓢꓴ ꓠꓬ ꓠꓵꓻ ꓠꓲꓹ ꓟꓳꓸ ꓖꓶˍ ꓟ ꓗꓪ ꓐꓰ ꓠꓴ ꓔꓯ ꓟꓽ ꓢꓷꓸ ꓥꓪ ꓔꓯ ꓟꓽ ꓢꓷꓸˍ ꓟꓲ ꓟꓲ ꓕꓯ ꓦꓬꓼ ꓠꓬꓲ ꓗꓪ ꓠꓬ ꓥꓪ ꓔꓯ ꓙꓲ-ꓢꓴ ꓙꓳ ꓡ ꓥꓳ꓿ ꓮꓽ ꓟ ꓥꓪ ꓔꓯ ꓙꓲˍ ꓟꓲ ꓢꓯꓼ ꓟꓬ ꓝꓸ ꓖꓶ ꓓꓴ ꓥꓳ꓿ ꓣꓳ ꓪꓴꓻ ꓮꓽ ꓙꓵ ꓠꓬ ꓖꓳ ꓟ ꓠꓯꓸꓼ ꓗꓪ ꓕꓱ ꓞꓹ ꓥꓳ꓿ ꓚꓳ ꓒꓯꓹ ꓐꓴ ꓕꓱ ꓕꓲ ꓑꓹ ꓗꓪ ꓣꓳ ꓬꓲ ꓙꓵꓻ ꓣꓴ ꓫꓵꓸ ꓠꓬꓲ ꓥ꓿ ꓮ ꓡꓲ ꓥ ꓟꓽ ꓥ ꓖꓶ ꓥꓪ ꓑ ꓑ ꓕꓱ ꓟ ꓜꓽ ꓠꓬ ꓬꓲ ꓟꓸ ꓟꓲ ꓮ ꓡꓲ ꓙꓳˍ꓿ ꓕꓱ ꓡꓱ ꓕꓲ ꓘꓶꓽ ꓩꓴ ꓡꓳ ꓗꓶꓸ ꓕꓲ ꓟ ꓓꓳ ꓦꓬꓼ ꓠꓬ ꓗꓪ ꓠꓱꓸ ꓐꓯꓼ ꓫꓵꓽ ꓪꓴ ꓔꓯ ꓙꓳ꓿ ꓚꓳ ꓒꓯꓹ ꓐꓴ ꓕꓱ ꓟ ꓠꓬ ꓬꓰ-ꓢꓴ ꓔꓯ ꓒꓵꓽ ꓫꓵꓽ ꓬꓲ ꓟꓸ ꓟꓲ ꓟꓽ ꓙꓳˍ꓿ ꓣꓳ ꓠꓬ ꓟꓲ ꓠꓯ ꓗꓪ ꓟ ꓢꓲꓽ ꓒ ꓐꓴ ꓔꓯ ꓡꓲ ꓕꓴ ꓐ ꓕꓯꓽ ꓢ ꓒꓵꓽ ꓗꓴˍ ꓠꓬꓲ ꓮ ꓠꓯ ꓢꓲꓽ ꓒ ꓡꓳ ꓐꓯ ꓠꓬ ꓕꓱ ꓟ ꓪꓽ ꓫꓱ ꓥꓳꓽ ꓕꓲ ꓘꓶꓽ ꓥ꓿ ꓦꓳ ꓠꓹ ꓗꓪ ꓙꓬ ꓧꓶ ꓟꓽ ꓙꓰ ꓟꓽ ꓪꓴꓸ ꓜꓲꓽ ꓔꓬ ꓬꓲ ꓠꓴ ꓓꓳꓸ ꓟꓽ ꓓ ꓫꓵꓽ꓿ ꓢꓲꓽ ꓒ ꓡꓳ ꓡꓯ꓿ ꓢꓲꓽ ꓒ ꓟꓽ ꓙꓰ ꓔ ꓑꓳꓸ ꓠꓬ ꓣꓳ ꓕꓱ ꓡꓱ ꓔꓬ ꓥꓳ꓿ ꓣꓳ ꓔꓯ ꓢꓯꓼ ꓟꓬ ꓝꓸ ꓐ ꓡ ꓫꓵꓽ ꓞꓳ ꓤ ꓟꓽ ꓥ ꓢꓴ ꓔꓯ ꓮꓽ ꓣꓳ ꓕꓱ ꓡꓱ ꓒꓵꓽ ꓗꓪ ꓠꓬꓲ꓿ ꓳ ꓕꓱ ꓟ ꓠꓬ ꓞꓳ ꓪꓴꓽ ꓓꓽ ꓟ ꓥꓳ꓾ ꓞꓳ ꓘꓹ ꓗꓪ ꓟ ꓥꓳ꓾ ꓮꓸ ꓫꓵ ꓮꓸ ꓫꓵ ꓥꓳ ꓥ꓿ ꓖꓳ ꓡꓱ ꓟꓲ ꓣꓳ ꓫꓬꓹ ꓕꓯ ꓠꓴ ꓙꓬꓽ ꓫꓸ ꓟꓽ ꓛꓳ꓾ ꓠꓴ ꓐꓱ ꓶ ꓠꓬ ꓥꓪ ꓙꓽ ꓖꓶ ꓔꓳ꓿ ꓟꓴꓽ ꓗꓪ ꓕꓯ ꓢꓲ ꓗꓪ ꓦꓲ ꓙꓽ ꓖꓶ ꓔꓳ ꓐꓯ ꓢꓲ ꓠꓬꓲ ꓣꓳ ꓔꓯ ꓢꓷꓸ ꓡꓰ ꓟꓽ ꓢꓷꓸ ꓕꓯ ꓡꓰ ꓬꓰ-ꓢꓴ ꓠꓬ ꓣꓳ ꓔꓯ ꓠꓵ ꓠꓲꓹ ꓟꓳꓸ ꓖꓶ ꓗꓷꓳ꓿ ꓝꓮꓲ ꓬꓲ ꓔꓯ ꓘꓳ ꓣꓴ ꓗꓷ ꓠꓬ ꓣꓳ ꓥ ꓟꓲ ꓬꓲ ꓔꓯ ꓟꓳꓸ ꓮ ꓠꓯ ꓫꓸ ꓟꓳ ꓐꓯ ꓖꓴ ꓟꓽ ꓓꓻꓳ꓿ ꓕꓱ ꓟ ꓠꓬ ꓟꓲ ꓡꓰ ꓟꓽ ꓓ ꓫꓵꓽ ꓕꓲ ꓟ ꓥꓳ꓿ ꓥꓪ ꓚꓲ ꓛꓬ ꓥꓪ ꓠꓬ ꓚꓬꓴ ꓟꓽ ꓠ꓾ ꓥꓪ ꓚꓲ ꓛꓬ ꓥꓪ ꓠꓬ ꓪꓴ-ꓢ ꓒꓬꓱꓽ ꓔꓯ ꓫꓱꓹ ꓪ ꓟꓽ ꓓ꓿ ꓖꓳ ꓡꓱ ꓟꓲ ꓢꓲ ꓒꓽ ꓬꓰ-ꓢꓴ ꓑꓶꓸ ꓓꓴ ꓠꓬꓲ ꓥꓪ ꓔꓯ ꓬꓲ ꓫꓴꓹ ꓣꓴ ꓢꓲ ꓠꓬꓲ ꓥꓪ ꓔꓯ ꓥ ꓟꓲ ꓬꓲ ꓤ ꓮꓽ ꓟ ꓫꓵ ꓬꓲ ꓠꓬꓲ ꓤ ꓬꓲ ꓠꓬꓲ ꓟ ꓕꓱ ꓡꓱ ꓢꓪꓽ ꓖꓶ ꓡ ꓢꓲ ꓠꓬꓲ ꓪꓴ-ꓢ ꓕꓲ ꓦꓲ ꓘꓴꓽ ꓗꓪ ꓘꓳ ꓣꓴ ꓡꓳ꓿ ꓠꓲꓹ ꓟꓲ ꓠꓬ ꓥꓪ ꓤ ꓟꓲ ꓟꓽ ꓥꓳ꓾ ꓤ ꓚꓵ ꓚꓵ ꓥꓳ꓿ ꓮꓸ ꓫꓵ ꓑꓶꓸ ꓓꓴ ꓫꓵꓽ ꓓꓳ ꓗꓷ ꓔ ꓡꓯ꓾ ꓫꓵꓽ ꓓꓳ ꓗꓷ ꓠꓬ ꓢꓯꓼ ꓟꓬ ꓥꓳ꓾ ꓢꓯꓼ ꓟꓬ ꓓꓳ ꓗꓷ ꓔ ꓠꓬ ꓫꓬꓻ ꓡꓰꓳ꓿ ꓖꓳ ꓡꓱ ꓟꓲ ꓣꓳ ꓟꓽ ꓘꓳ ꓣꓴ ꓥꓳ ꓐꓯ ꓠꓬ ꓣꓳ ꓔꓯ ꓟꓽ ꓥ꓿ ꓠꓲꓹ ꓟꓲ ꓘꓳ ꓣꓴ ꓠꓹ ꓟ ꓐꓱ ꓗꓪ ꓛꓲ ꓛꓲ ꓐꓰ ꓬꓲ ꓙꓵꓹ ꓕꓲ ꓟ ꓣꓴ ꓢꓲ ꓠꓬꓲ ꓠꓲꓹ ꓟꓲ ꓣꓳ ꓑ ꓑ ꓤ ꓟ ꓐꓰ ꓡꓴ ꓗꓷ ꓣꓴ ꓟ ꓕꓱ ꓟ ꓬꓲ ꓙꓵꓹ ꓠꓯꓸꓼ ꓗꓪ ꓠꓬ ꓢꓲ ꓡꓲ ꓐꓰ ꓞꓳ ꓒꓵꓽ ꓒꓵꓽ ꓡꓰ ꓕꓱ ꓡꓱ ꓬꓲꓼ ꓡꓯ ꓛꓳ ꓐꓯ ꓐꓴ꓿ ꓡꓴ ꓗꓶꓸ ꓕꓱ ꓟ ꓣꓴ ꓟꓶ ꓠꓬ ꓮꓸ ꓫꓵ ꓬꓰ ꓪ꓿ ꓕꓲ ꓐꓱ ꓕꓱ ꓟ ꓠꓬ ꓮꓽ ꓟꓬ ꓧꓶꓸ ꓕꓯ ꓧꓶ ꓐꓯ ꓐꓯ ꓝꓳ ꓥꓳ꓿ ꓮꓽ ꓝꓲꓸ ꓞꓲꓼ ꓕꓱ ꓟ ꓠꓬ ꓫꓵꓽ ꓒꓬꓱꓼ ꓡꓰ ꓠꓬꓲ ꓫꓵꓽ ꓓꓳꓻ ꓐꓯ ꓟ ꓪꓴ-ꓢ ꓕꓳ ꓶ ꓗꓪ ꓟꓽ ꓙꓳ꓿ ꓬꓰ-ꓢꓴ ꓬꓲ ꓛꓲ ꓛꓬ ꓐꓯ ꓟ ꓠꓬ ꓥꓪ ꓔꓯ ꓓꓵꓽ ꓙꓽ ꓛꓲ ꓡ ꓓꓴ ꓐꓯ꓿ ꓕꓱ ꓟ ꓠꓬ ꓥꓪ ꓫꓵꓽ ꓓꓳꓻ ꓪꓽ ꓐꓱ ꓶ ꓧꓳꓸ ꓗꓷ ꓟ ꓔꓯ ꓓꓵꓽ ꓙꓽ ꓛꓲ ꓡ ꓓꓴ꓿ ꓑ ꓑ ꓕꓱ ꓟ ꓠꓬ ꓠꓴ ꓪꓽ ꓐꓱ ꓶ ꓥꓪ ꓫꓸ ꓙꓵ ꓗꓷ ꓟ ꓠꓲꓹ ꓟ ꓫꓸ ꓗꓷ ꓟ ꓧꓪꓽ ꓗꓳ ꓓꓵ ꓕꓲ ꓒꓳꓹ ꓗꓪ ꓮꓽ ꓟꓬꓸ ꓫꓵꓽ ꓔꓳꓹ ꓜꓳꓽ ꓢꓲ ꓠꓬꓲ ꓮ ꓡꓲ ꓥ ꓟ ꓥ ꓗꓷ ꓠꓴ ꓪꓽ ꓔꓯ ꓠꓲꓹ ꓠꓵ ꓢꓲ ꓠꓴ ꓪꓽ ꓢꓯꓼ ꓟꓬ ꓙ ꓖꓴ ꓟꓽ ꓒꓲꓼ ꓡꓰ ꓠꓹ ꓟ ꓐꓱ ꓶ ꓐꓹ ꓐ ꓔꓯ ꓠꓲꓹ ꓠꓵ ꓠꓴ ꓪꓽ ꓔꓯ ꓠꓲꓹ ꓠꓵ ꓢꓲ ꓥꓪ ꓕꓱ ꓡꓱ ꓬꓰ ꓥꓳ꓿ ꓕꓽ ꓟꓲ ꓡꓰ ꓝꓲ ꓥ ꓮꓽ ꓘꓶꓸ ꓒꓵꓽ ꓫꓵꓽ ꓟꓲ ꓕꓲ ꓟ ꓥ ꓐꓯ ꓢꓲ ꓠꓬꓲ ꓬꓰ-ꓢꓴ ꓡꓰ ꓟꓽ ꓓ ꓟꓽ ꓢ ꓖꓳ ꓡꓱ ꓟꓸ ꓔꓬ ꓟ ꓥꓳ꓿ ꓛꓳ ꓒꓯꓹ ꓐꓴ ꓠꓲꓹ ꓟꓲ ꓣꓳ ꓑ ꓑ ꓕꓱ ꓟ ꓤ ꓠꓬ ꓡꓴ ꓗꓶꓸ ꓕꓱ ꓟ ꓓꓳꓽ ꓠꓬ ꓑ ꓑ ꓠꓬ ꓬꓰ-ꓢꓴ ꓣꓳ ꓐꓱ ꓶ ꓫꓸ ꓙꓵ ꓗꓷ ꓟ ꓥꓳ꓿ ꓓꓶꓽˍ ꓟ ꓮ ꓤ ꓟꓽ ꓥ ꓦꓰ꓿ ꓫꓸ ꓝꓲˍ ꓟ ꓠꓴ ꓟꓽ ꓥꓳꓽ ꓗꓪ ꓧꓶ ꓠꓴ ꓥꓳꓽ ꓡꓰꓳ ꓐꓯ꓾ ꓠꓴ ꓢꓯꓼ ꓟꓽ ꓙꓳ ꓧꓶ ꓠꓴ ꓟꓽ ꓓ ꓟꓽ ꓢ ꓡꓯꓼ ꓐꓳ ꓔꓶꓸ ꓠꓴ ꓠꓴ ꓑꓱꓸ ꓪ ꓐꓯ ꓢꓲ ꓠꓬꓲ ꓟꓽ ꓓ ꓟꓽ ꓢ꓿ ꓫꓵꓻ ꓠꓽ ꓔ ꓧꓶ ꓛꓳ ꓒꓯꓹ ꓐꓴ ꓔꓴ ꓗꓪ ꓠꓴ ꓔꓯ ꓔꓲ ꓞꓲꓼ ꓕꓯ ꓮ ꓥꓳ ꓐꓯ ꓕꓯ ꓠꓲꓹ ꓟꓲ ꓣꓳ ꓠꓲꓹ ꓟꓲ ꓣꓳ ꓤ ꓣꓳ ꓠꓱ ꓥ ꓐꓯ ꓡꓰ ꓮꓽ ꓡ ꓠꓴ ꓫꓵꓻ ꓬꓲ ꓛꓲ ꓥꓪ ꓫꓵꓻ ꓙ ꓠꓬꓲ ꓮꓽ ꓡ ꓐꓯ ꓟꓽ ꓠ ꓡꓰ ꓟꓽ ꓢꓷ꓿ ꓠꓴ ꓟꓲ ꓓꓳꓽ ꓒꓬꓽ ꓥꓪ ꓟꓶꓽ ꓡꓰ ꓝꓲˍ ꓥꓳ ꓐꓯ ꓕꓯ ꓟꓽ ꓛꓲ ꓥꓪ ꓤ ꓔꓯ ꓠꓬ ꓠꓴ ꓕꓽ ꓠꓷꓼ ꓥꓪ ꓔꓯ ꓢꓲ ꓟꓲ ꓓꓳꓽ ꓐꓬ ꓡꓰ ꓝꓲˍ ꓐꓯ ꓫꓵꓻ ꓘꓶꓽ ꓗꓪ ꓛꓲ ꓕꓯ ꓠꓬ ꓮꓸ ꓤ ꓫꓵꓽ ꓟꓽ ꓥ ꓛꓳ ꓐꓯ ꓐꓴ꓿ ꓟꓴꓽ ꓗꓪ ꓕꓯ ꓢꓲ ꓗꓪ ꓪꓴ-ꓢ ꓐꓰ ꓔꓬ ꓟ ꓤ ꓔꓲ ꓟꓲ ꓠꓯ ꓗꓪ ꓡ ꓗꓷꓳ꓿ ꓟꓲ ꓠꓯ ꓗꓪ ꓡ ꓢꓲ ꓠꓬꓲ ꓣꓳ ꓐꓱ ꓶ ꓟꓲꓽ ꓓꓽ ꓟ ꓬꓰ ꓗꓷꓳ꓿ ꓣꓳ ꓔꓯ 30 ꓘꓳꓼ ꓟꓲ ꓠꓯ ꓗꓪ ꓔꓬ ꓢꓲ ꓠꓬꓲ ꓟꓴꓽ ꓗꓪ ꓗꓴꓷꓼ ꓟꓸ ꓟꓲ ꓟꓸ ꓖꓶ ꓗꓷꓳ꓿ ꓗꓸ ꓠꓯꓸ 3 ꓘꓳꓼ ꓠꓬ ꓓꓵꓽ ꓙꓽ ꓟꓶˍ ꓟ ꓟꓲꓽ ꓬꓰ ꓢꓲ ꓠꓬꓲ ꓫꓵꓻ ꓢꓴ ꓢꓯꓸ ꓬꓲꓼ ꓡ ꓟꓬ ꓔꓶ ꓟꓳꓻ ꓔ ꓟꓽ ꓩꓴ ꓓꓰ ꓢꓴ ꓓꓻ ꓡꓰ ꓮꓽ ꓟꓬꓹ ꓫꓵꓽ ꓕꓱ ꓡꓱ ꓥꓳ꓿ ꓛꓲ ꓫꓴꓸ ꓦꓵꓻ ꓡ ꓕꓯ ꓡꓰ ꓙ ꓖꓴ ꓙꓲ ꓟꓽ ꓗꓴꓸ ꓢꓴ ꓠꓬ ꓮ ꓟꓶ ꓮ ꓟꓶ ꓦꓬꓼ ꓠꓬꓲ ꓧꓶ ꓬꓰ ꓟꓽ ꓠ ꓟꓽ ꓕꓱ ꓟ ꓬꓰ-ꓢꓴ ꓠꓬ ꓠꓴ ꓮ ꓟꓲ ꓔꓴꓽ ꓐꓯ ꓕꓯ ꓔꓳ ꓡ ꓪꓳ ꓫꓵ꓿ ꓖꓳ ꓡꓱ ꓬꓰˍ ꓟ ꓠꓬ ꓮꓸ ꓫꓵ ꓑꓶꓸ ꓓꓴ ꓬꓰ ꓧꓪꓸ ꓛꓲ ꓧꓪꓸ ꓛꓲ ꓧꓪꓸ ꓛꓲ ꓪꓴ-ꓢ ꓗꓴꓷꓼ ꓛꓲ ꓡꓳ ꓐꓯˍ ꓟ ꓐꓯ ꓖꓶ ꓔꓳ ꓫꓵ꓿ ꓖꓳ ꓕꓯ ꓣꓳ ꓐꓯ ꓠꓬ ꓬꓲ ꓪꓽ ꓦꓬꓼ ꓠꓬꓲ ꓗꓪ ꓮ ꓠꓬꓲ ꓟꓶ ꓫꓵ ꓥ ꓕꓱ ꓟꓬ ꓪꓽ ꓠꓬꓲˍ ꓟ ꓟꓲꓽ ꓬꓰ ꓗꓷ ꓢꓲ ꓠꓬꓲ ꓮꓸ ꓫꓵ ꓑꓶꓸ ꓓꓴ ꓬꓲ ꓔꓯ ꓕꓯ ꓔꓶꓸ ꓗꓷ ꓥ ꓐꓯ ꓫꓵ꓿ ꓛꓳꓽ ꓒꓯꓹ ꓐꓴ ꓬꓲ ꓪꓽ ꓦꓬꓼ ꓠꓬꓲ ꓗꓪ ꓥ ꓟꓲ ꓕꓯꓽ ꓢꓲ ꓗꓪ ꓟꓲꓽ ꓟꓯꓻ ꓢꓴ ꓐꓴ ꓠꓬ ꓬꓲ ꓔꓯ ꓟꓬ ꓜꓲꓽ ꓔꓳꓹ ꓟꓬ ꓢꓲꓽ ꓠ ꓬꓰ-ꓢꓴ ꓔꓯ ꓠꓬ ꓖꓼ ꓙꓳ ꓣꓳ ꓔꓯ ꓠꓬ ꓮꓽ ꓟ ꓧꓶ ꓟꓽ ꓠ ꓠꓹ ꓡꓳ ꓐꓯ ꓢꓲ ꓠꓬꓲ ꓖꓳ ꓕꓲ ꓦꓬꓼ ꓠꓬꓲ ꓗꓪ ꓮꓽ ꓢꓳ ꓐꓯ ꓥꓳ꓿ ꓬꓰ-ꓢꓴ ꓟꓽ ꓜꓽ ꓟꓶ ꓫꓵꓽ ꓕꓲ ꓫꓵꓽ ꓧꓶ ꓟꓽ ꓙꓳ ꓑꓬꓼ ꓬꓲ ꓢꓷꓸ ꓥꓳ꓿ ꓣꓳ ꓜꓶꓻ ꓦꓬꓼ ꓠꓬꓲ ꓗꓪ ꓥ ꓟꓲ ꓣꓳ ꓔꓯ ꓔꓳꓹ ꓜꓳꓽ ꓡ ꓟ ꓬꓰ-ꓢꓴ ꓑꓬꓼ ꓢꓷꓸ ꓥꓳ꓿ ꓬꓰ-ꓢꓴ ꓐꓯ ꓠꓬ ꓮ ꓟꓲ ꓡ ꓠꓴ ꓪꓽ ꓝꓴꓲ ꓶꓻ ꓠꓲꓹ ꓟ ꓫꓸ ꓶꓻ ꓮꓸ ꓫꓵ ꓶꓻ ꓕꓲ ꓟ ꓙꓳˍ ꓶ ꓮ ꓟꓲ ꓡ ꓥꓪ ꓔꓯ ꓡꓯꓼ ꓙꓱ ꓡꓯ꓿ ꓖꓳ ꓡꓱ ꓢꓲ ꓠꓬꓲ ꓥꓪ ꓔꓯ ꓕꓲ ꓠꓲꓹ ꓟ ꓡꓱꓸꓼ ꓕꓲ ꓶꓻ ꓟꓬ ꓡꓱꓸꓼ ꓕꓲ ꓦ ꓡꓱꓸꓼ ꓛꓳ ꓓꓴ ꓬꓰ ꓡꓯ꓿ ꓠꓲꓹ ꓟꓲ ꓣꓳ ꓬꓲ ꓙꓵꓻ ꓕꓲ ꓟ ꓣꓳ ꓢꓲ ꓠꓬꓲ ꓐꓯ ꓘꓶꓽ ꓖꓳ ꓟ ꓔꓯ ꓣꓳ ꓓꓵꓽ ꓙꓽ ꓔ ꓢꓲ ꓠꓬꓲ ꓢꓲ ꓑ ꓑ ꓑ ꓐꓰ ꓡꓳ ꓗꓶꓸ ꓕꓲ ꓟ ꓣꓳ ꓗꓴ ꓣꓴˍ ꓕꓯ ꓕꓲ ꓣꓳ ꓡꓰ ꓕꓲ ꓣꓳ ꓠꓱꓸ ꓐꓯꓼ ꓓꓵꓽ ꓙꓽ ꓟ ꓔꓯ ꓑꓰꓹ ꓩꓴ ꓗꓷ ꓗꓹ ꓘꓶꓽ ꓝꓲꓸ ꓩꓴ ꓗꓷ ꓢꓲ ꓑ ꓐꓱ ꓶ ꓠꓻ ꓡꓰ 3 ꓧꓶ ꓠꓻ ꓡꓰ 5 ꓧꓶ ꓠꓲꓹ ꓟꓲ ꓒꓲ ꓢꓯꓼ ꓕꓱ ꓡꓱ ꓣꓴ ꓓꓴ ꓬꓰ ꓡꓯ꓿ ꓟꓽ ꓞꓲ ꓫꓸ ꓟꓳ ꓕꓲ ꓘꓶꓽ ꓐꓯ ꓗꓴ ꓡꓯ꓿ ꓫꓸ ꓟꓳ ꓟꓽ ꓐꓯ꓿ ꓥꓪ ꓐꓱ ꓶ ꓫꓵꓻ ꓙ ꓗꓷꓳ꓾ ꓥꓪ ꓠꓬ ꓢꓯꓼ ꓟꓬ ꓟꓴ꓿ ꓮ ꓡꓯ ꓫꓸ ꓟꓳ ꓕꓲ ꓘꓶꓽ ꓟ ꓡꓰ ꓔꓴ ꓙꓳ꓿ ꓠꓲꓹ ꓟ ꓚꓰꓺ ꓗꓪ ꓚꓳ ꓠꓯ ꓮ ꓠꓯ ꓥꓪ ꓫꓵꓻ ꓕꓲ ꓠꓬꓲ ꓧꓶ ꓙꓰ ꓫꓸ ꓟꓽ ꓛꓳ꓿ ꓥꓪ ꓢꓯꓸ ꓔꓬ ꓧꓶ ꓪꓴ-ꓢ ꓥꓪ ꓐꓰ ꓔꓬ ꓥꓳ꓿ ꓕꓱ ꓟ ꓠꓬ ꓣꓳ ꓔꓯ ꓖꓶ ꓡ ꓢꓴ ꓮ ꓗꓪ ꓡꓰ ꓟꓽ ꓙꓳ꓿ ꓢꓷꓸ ꓡꓯꓽ ꓘꓳ ꓢꓴ ꓕꓲ ꓦꓲ ꓡ ꓞꓳ ꓢꓴ ꓥ ꓐꓯ ꓡꓰ ꓕꓱ ꓘꓶꓸ ꓛꓲ ꓠꓽ ꓖꓶ ꓢꓴ ꓟꓽ ꓙꓳ꓿ ꓪꓴ-ꓢ ꓠꓬ ꓣꓳ ꓔꓯ ꓚꓰꓼ ꓢꓴ ꓥ ꓟ ꓑꓶꓸ ꓓꓴ ꓬꓲꓼ ꓤ ꓠꓬꓲ ꓤ ꓐꓴꓳ꓾ ꓠꓴ ꓪꓽ ꓔꓲ ꓣꓳ ꓛꓳꓽ ꓔꓲ ꓣꓳ ꓐꓯ ꓢꓲ ꓔꓱꓹ ꓠꓬꓲ ꓕꓲ ꓖꓼ ꓥꓳ꓿ ꓕꓱ ꓟ ꓶ ꓪꓴ-ꓢ ꓚꓰꓼ ꓔ ꓫꓵꓽ ꓥꓳ꓿ ꓕꓱ ꓟ ꓶ ꓪꓴ-ꓢ ꓚꓰꓼ ꓔ ꓫꓵꓽ ꓥꓳ꓿ ꓪꓴ-ꓢ ꓡꓯꓼ ꓒꓯꓹ ꓡꓰ ꓚꓰꓼ ꓔ ꓫꓵꓽ꓿ ꓮ ꓡꓲ ꓕꓲ ꓪꓽ ꓔꓯ ꓶ ꓪꓴ-ꓢ ꓠꓲꓹ ꓠꓵˍ ꓮ ꓟꓲ ꓬꓲꓼ ꓡꓯꓼ ꓪꓴ-ꓢ ꓔꓬ ꓖꓴ ꓗꓪ ꓒ ꓕꓲ ꓡꓯꓼ ꓢꓲ ꓒꓽ ꓔꓯ ꓘꓳ ꓣꓴ ꓡꓯꓼ ꓐꓯ ꓫꓵꓽ ꓥꓳ꓿ ꓬꓲꓼ ꓤ ꓠꓬꓲ ꓤ ꓐꓴ ꓖꓯ ꓣꓳ ꓢꓷꓸ ꓢꓴ ꓠꓬ ꓢꓷꓸˍ ꓥꓳ꓿ ꓢꓷꓸ ꓢꓴ ꓠꓬ ꓢꓷꓸˍ ꓥꓳ꓿ ꓖꓳ ꓡꓱˍ ꓟꓲ ꓬꓰˍ ꓟ ꓗꓪ ꓣꓳ ꓞꓳ ꓙꓳˍ ꓟ ꓗꓪ ꓪꓽ ꓘꓴˍ ꓟ ꓗꓪ ꓢꓲ ꓒꓽ ꓡꓴ ꓗꓶꓸ ꓤˍ ꓟ ꓗꓪ ꓣꓳ ꓢꓷꓸ ꓔ ꓟ ꓡꓰ ꓐꓰ ꓬꓲ ꓢꓯꓼ ꓫꓵꓽ ꓙꓳˍ ꓟ ꓙꓳˍ꓿ ꓢꓲ ꓒꓽ ꓕꓲ ꓕꓶˍ ꓡ ꓥꓳ ꓐꓯ ꓠꓬ ꓠꓴ ꓟꓽ ꓫꓸ ꓔꓳ ꓔꓳ ꓮ ꓢꓲ ꓒꓽꓳ ꓠꓴ ꓔꓯ ꓠꓬ ꓥꓪ ꓕꓯ ꓟꓲ ꓚꓵ ꓟꓶˍ ꓟ ꓐꓯ ꓐ ꓡ ꓟꓽ ꓗꓶꓸ ꓗꓶꓸ꓿ ꓖꓳ ꓡꓱ ꓠꓬꓲ ꓕꓱ ꓟ ꓠꓬ ꓮꓽ ꓘꓶꓸ ꓬꓰ ꓛꓲ ꓫꓵꓽ ꓥꓳ ꓚꓳ ꓒꓯꓹ ꓐꓴ꓿ ꓞꓳ ꓦ ꓐꓯ ꓠꓬ ꓮꓽ ꓘꓶꓸ ꓒꓵꓽ ꓫꓵꓽ ꓥꓳ꓿ ꓟꓴꓽ ꓗꓪ ꓕꓯꓽ ꓢꓲ ꓗꓪ ꓙꓰˍ ꓟ ꓐꓯ ꓟ ꓠꓬ ꓮꓽ ꓘꓶꓸ ꓒꓵꓽ ꓫꓵꓽ ꓥꓳ꓿ ꓪꓴ-ꓢ ꓬꓲ ꓤ ꓔꓲ ꓕꓲ ꓣꓳ ꓫꓵꓻ ꓙ ꓗꓷ ꓐꓯ ꓕꓽ ꓮꓽ ꓘꓶꓸ ꓒꓵꓽ ꓫꓵꓽ ꓥꓳ꓿ ꓖꓳ ꓡꓱ ꓠꓬꓲ ꓓꓴ ꓔꓲ ꓓꓴ ꓡꓰ ꓮꓽ ꓔꓲ ꓐꓯ ꓗꓷ ꓟ ꓡꓰ ꓐꓰ ꓗꓹ ꓖꓶ ꓚꓳ ꓒꓯꓹ ꓐꓴ꓿ ꓬꓲ ꓟꓸ ꓟꓲ ꓠꓬ ꓮꓽ ꓘꓶꓸ ꓒꓵꓽ ꓟ ꓑꓶꓸ ꓓꓴ ꓐꓯ ꓫꓵꓽ ꓥꓳ ꓥ꓿ ꓖꓳ ꓡꓱ ꓠꓬꓲ ꓕꓱ ꓕꓲ ꓑ ꓠꓲꓹ ꓟ ꓙꓽ ꓖꓶ ꓔ ꓢꓲ ꓠꓬꓲ ꓣꓳ ꓢꓲ ꓒꓽ ꓡꓳ ꓗꓶꓸ ꓑ ꓑ ꓘꓳ ꓣꓴ ꓠꓹ ꓟ ꓐꓱ ꓠꓲꓹ ꓟ ꓙꓽ ꓖꓶ ꓔ ꓡꓯ꓿ ꓟꓲꓽ ꓙ ꓢꓴ ꓐꓴ ꓡ ꓓꓳ ꓥ꓿ ꓢꓲ ꓒꓽ ꓐꓱ ꓶˍ ꓟꓲ ꓦꓰꓼ ꓔꓴ ꓡꓯ ꓐꓯˍ ꓟ ꓬꓲ ꓟꓸ ꓟꓲ ꓙꓳ ꓔꓴ ꓗꓪ ꓟꓶ ꓕꓯ ꓗꓪ ꓖꓳ ꓡꓱ ꓦꓰꓼ ꓢꓲ ꓠꓬꓲ ꓪꓽ ꓕꓲ ꓟ ꓘꓴ ꓗꓷ ꓠꓬ ꓮꓽ ꓣꓳ ꓖꓳ ꓡꓱ ꓑꓶꓸ ꓥꓳ ꓥ꓿ ꓮ ꓟꓶ ꓠꓬ ꓮꓽ ꓟ ꓡꓯꓼ ꓒꓯꓹ ꓗꓪ ꓮꓽ ꓟ ꓖꓳ ꓡꓱ ꓔꓯꓹ ꓔ ꓓꓴ ꓬꓰ ꓡꓯ꓿ ꓡꓯꓼ ꓒꓯꓹ ꓗꓪ ꓔꓯꓹ ꓗꓷ ꓔ ꓢꓲ ꓠꓬꓲ ꓡꓯꓼ ꓒꓯꓹ ꓗꓪ ꓔꓯꓹ ꓓꓳ ꓐꓯ ꓠꓬ ꓪꓽ ꓕꓲ ꓘꓶꓽ ꓘꓴ ꓥꓳ ꓥ꓿ ꓟꓶ ꓕꓯ ꓗꓪ ꓑꓶ ꓙ ꓢꓴ ꓔꓯ ꓥ ꓟꓲ ꓟꓴ ꓫꓸ ꓟꓳ ꓕꓱ ꓟ ꓠꓬ ꓮꓽ ꓘꓶꓸ ꓒꓵꓽ ꓟ ꓥꓳ ꓥ꓿ ꓪꓽ ꓕꓲ ꓘꓶꓽ ꓘꓴ ꓥꓳ ꓮꓽ ꓙꓵ ꓢꓴ ꓟꓬ ꓞꓲ ꓬꓲꓼ ꓗꓷ ꓔ ꓠꓲꓹ ꓟ ꓠꓬ ꓢꓲ ꓒꓽ ꓔꓯ ꓓꓵꓽ ꓙꓽ ꓔ ꓡꓯ꓿ ꓟꓴꓽ ꓗꓪ ꓟꓲ ꓠꓯ ꓛꓲ ꓢꓴ ꓐꓹ ꓐꓽꓳ ꓫꓸ ꓟꓳ꓿ ꓥꓪ ꓠꓴꓽ ꓠꓬ ꓠꓴ ꓤ ꓠꓱ ꓥ ꓢꓲ ꓠꓬꓲ ꓠꓲꓹ ꓟꓲ ꓠꓴ ꓔꓯ ꓫꓸ ꓟꓳ ꓐꓯˍ ꓟ ꓗꓪ ꓐꓰ ꓢꓲ ꓒꓽ ꓥꓪ ꓠꓴꓽ ꓐꓱ ꓶ ꓫꓵꓻ ꓙ ꓗꓷ ꓟ ꓔꓯ ꓓꓵꓽ ꓙꓽ ꓛꓲ ꓓꓴ ꓕꓱ ꓡꓱ ꓬꓰˍ ꓥꓳ꓿ ꓕꓱ ꓟ ꓬꓰˍ ꓟ ꓥ ꓟꓲ ꓢꓲ ꓒꓽ ꓬꓰ-ꓢꓴ ꓬꓲ ꓚꓲ ꓛꓬ ꓡꓰ ꓟꓸ ꓗꓷ ꓔꓬ ꓟ ꓑ ꓑ ꓐꓰ ꓡꓳ ꓗꓶꓸ ꓥꓪ ꓠꓴꓽ ꓕꓱ ꓡꓱ ꓣꓱꓽ ꓕꓱ ꓡꓱ ꓓꓳ ꓕꓱ ꓡꓱ ꓤ ꓠꓹ ꓟ ꓐꓱ ꓶ ꓬꓲꓼ ꓗꓷ ꓔ ꓡꓳ꓿ ꓐꓹ ꓐꓽꓳ ꓠꓲꓹ ꓟꓲ ꓥꓪ ꓠꓴꓽ ꓕꓱ ꓗꓪ ꓕꓱ ꓟꓬ ꓣꓳ ꓕꓱ ꓟ ꓔꓯ ꓓꓵꓽ ꓙꓽ ꓛꓲ ꓡ ꓕꓯ ꓑ ꓑ ꓤ ꓥ ꓟꓲ ꓖꓳ ꓓꓱ ꓐꓱ ꓶ ꓢꓲ ꓒꓽ ꓬꓰ-ꓢꓴ ꓥꓪ ꓠꓴꓽ ꓐꓱ ꓶ ꓮ ꓡꓲ ꓬꓲ ꓖꓳ ꓓꓱ ꓖꓶ ꓗꓷ ꓟ ꓓꓵꓽ ꓙꓽ ꓛꓲ ꓞꓲ ꓮꓽ ꓝꓲꓸ ꓞꓲꓽ ꓟꓲ ꓠꓯ ꓗꓪ ꓡ ꓢꓲ ꓔꓬ ꓟꓲ ꓔꓬ ꓗꓷꓳ꓾ ꓫꓸ ꓟꓲ ꓫꓸ ꓗꓷꓳ꓾ ꓫꓬꓼ ꓟꓲ ꓫꓵꓽ ꓗꓷꓳ꓾ ꓢꓯꓸ ꓟꓲ ꓢꓯꓸ ꓬꓲꓼ ꓡ ꓗꓷꓳ ꓐꓯˍ ꓟ ꓓꓵꓽ ꓙ ꓛꓲ ꓝꓲ꓿ ꓕꓱ ꓟ ꓠꓬ ꓬꓲ ꓓꓽ ꓬꓲ ꓫꓵꓽˍ ꓟꓽ ꓥ꓿ ꓥꓪ ꓠꓴꓽ ꓮ ꓡꓲ ꓕꓲ ꓣꓳ ꓥ ꓟꓲ ꓝꓴꓲ ꓙꓳˍ ꓢꓲ ꓠꓬꓲ ꓥꓪ ꓠꓴꓽ ꓝꓴꓲ ꓫꓬꓻ ꓡꓰ ꓠꓹ ꓟ ꓐꓱ ꓶ ꓬꓲ ꓙ ꓖꓴ ꓝꓲꓸ ꓖꓶ ꓡ ꓠꓬꓲ ꓥꓪ ꓠꓴꓽ ꓔꓯ ꓫꓴꓹ ꓣꓳ ꓒꓵꓽ ꓐꓶꓻ ꓙ ꓖꓶ ꓡ ꓠꓬꓲ ꓮꓽ ꓘꓶꓸ ꓐꓳ ꓟꓴ ꓐꓰ ꓕꓲ ꓣꓳ ꓡꓰ ꓕꓲ ꓣꓳ ꓓꓵꓽ ꓙ ꓗꓳ ꓝꓲ꓿ ꓡꓴ ꓘꓶꓸ ꓓꓳ ꓥ ꓟꓲ ꓢꓲ ꓒꓽ ꓬꓰ-ꓢꓴ ꓬꓲ ꓚꓲ ꓛꓬ ꓫꓵꓽ ꓓꓳ ꓢꓲ ꓠꓬꓲ ꓫꓵꓽ ꓗꓷ ꓟ ꓬꓲ ꓙꓳ ꓐꓬ ꓗꓪ ꓐꓰ ꓡ ꓒꓬꓹ ꓗꓹ ꓗꓷ ꓕꓯ ꓫꓵꓽ ꓐꓰ ꓬꓲꓻ ꓙꓬ ꓓꓳ ꓡ ꓟ ꓡꓰ ꓐꓰ ꓮꓽ ꓝꓲꓸ ꓞꓲꓽ ꓫꓴ ꓬꓲ ꓢꓯꓼ ꓟꓬ ꓖꓶ ꓗꓷꓳ꓿ ꓥꓪ ꓠꓴꓽ ꓢꓯꓼ ꓟꓬ ꓬꓲ ꓛꓲ꓾ ꓥꓪ ꓠꓴꓽ ꓢꓯꓼ ꓟꓬ ꓔꓲꓸ ꓫꓵ ꓬꓲ ꓖꓶ ꓗꓷꓳ꓿ ꓝꓴꓲ ꓠꓬ ꓟꓶ ꓥꓪ ꓠꓴꓽ ꓔꓯ ꓞꓳꓹ ꓞꓹ ꓟ ꓟꓽ ꓙꓳ꓿ ꓠꓲꓹ ꓟꓲ ꓖꓳ ꓑꓳ ꓥꓪ ꓠꓴꓽ ꓠꓬ ꓮ ꓡꓲ ꓥ ꓟꓲ ꓢꓲ ꓒꓽ ꓠꓯꓸꓼ ꓗꓪ ꓡ ꓞꓳ ꓬꓲ ꓫꓵꓼ ꓕꓲ ꓧꓪꓸ ꓣꓱꓽ ꓢꓲ ꓠꓬꓲ ꓗꓳꓸ ꓙꓰ ꓟ ꓟꓽ ꓙꓲ ꓟꓽ ꓜꓳꓽ ꓟ ꓟꓽ ꓡꓯꓼ ꓛꓲ ꓟ ꓮꓽ ꓙꓵ ꓔꓯ ꓢꓲ ꓒꓽ ꓬꓰ-ꓢꓴ ꓠꓴ ꓖꓽ ꓖꓶ ꓙ꓿ ꓖꓳ ꓢꓲ ꓮ ꓡꓲ ꓕꓲ ꓣꓳ ꓥ ꓟꓲ ꓠꓴ ꓔꓯ ꓣꓷꓠꓸ ꓐ ꓡ ꓝꓲ꓾ ꓠꓴ ꓔꓯ ꓕꓲ ꓡꓰ ꓐ ꓡ ꓝꓲ꓾ ꓠꓴ ꓮꓽ ꓟ ꓥ ꓟ ꓚꓵ ꓚꓵ ꓠꓲꓹ ꓟ ꓘꓴꓽ ꓗꓪ ꓧꓪꓸ ꓛꓲ ꓢꓲ ꓠꓬꓲ ꓪ ꓜꓲ ꓠꓲꓹ ꓟꓲ ꓗꓪ ꓐꓰ ꓖꓳ ꓑꓳꓸ ꓥ ꓟꓲ ꓢꓯꓼ ꓙꓳ ꓙꓳ ꓐꓰ ꓦ ꓕꓲ ꓒꓳꓹ ꓗꓪ ꓢꓯꓼ ꓙꓳ ꓝꓲ꓿ ꓠꓲꓹ ꓟꓲ ꓑ ꓑ ꓕꓱ ꓟ ꓤ ꓡꓳ ꓗꓶꓸ ꓕꓱ ꓟ ꓓꓳꓽ ꓠꓬ ꓮ ꓡꓲ ꓕꓲ ꓣꓳ ꓗꓪ ꓥ ꓟꓲ ꓐ ꓐꓳ ꓠꓴ ꓠꓵꓻ ꓠꓲꓹ ꓟꓳꓸ ꓶ ꓢꓲ ꓠꓬꓲ ꓧꓪꓸ ꓛꓲ ꓠꓲꓹ ꓗꓪ ꓐꓰ ꓕꓲ ꓣꓳ ꓡꓰ ꓕꓲ ꓣꓳ ꓜꓽ ꓐ ꓡ ꓝꓲ ꓓꓳ ꓐ ꓝꓲ꓿ ꓥꓪ ꓠꓴꓽ ꓔꓱꓹ ꓟꓬ ꓫꓵꓽ ꓓꓰꓽˍ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓑꓬꓱꓼ ꓡ ꓝꓲ꓿ ꓑꓶꓽ ꓖꓶ ꓛꓳ꓿